ꓟꓲ ꓟꓲ ꓮ ꓡꓲ ꓫꓵꓽ ꓘꓶꓻ ꓡꓶꓽ ꓓꓴ ꓠꓻ ꓫꓵꓽ ꓑꓶꓸ ꓓꓴ ꓕꓱ ꓡꓰ ꓜꓲꓼ ꓡꓯꓽ ꓘꓳ ꓟꓽ ꓙꓵ ꓐꓯ ꓥ ꓟꓲ ꓜꓲꓼ ꓐ ꓡ ꓟꓬ ꓛꓲ ꓜꓲꓼ ꓡꓯꓽ ꓘꓳ ꓢꓲ ꓪꓴ-ꓢ ꓔꓯ ꓪꓴꓸ ꓓꓵ ꓕꓵꓼ ꓙꓵꓹ ꓢꓲ ꓒꓽ ꓛꓳꓽ ꓠꓬꓲ ꓟꓶꓽ ꓘꓶꓽ ꓙꓵꓽ ꓓꓴ ꓙꓵꓹ ꓕꓱ ꓡꓰ ꓬꓲꓼ ꓪ ꓠꓬꓲ ꓓꓽ ꓪꓴ-ꓢ ꓔꓯ ꓫꓸ ꓟꓳ ꓥꓳ ꓡꓰ꓿ ꓟꓲ ꓟꓲ ꓙ ꓡꓯꓽ ꓘꓳ ꓠꓲꓹ ꓫꓵˍ ꓟ ꓠꓬ ꓪꓴ-ꓢ ꓔꓯ ꓐꓰ ꓗꓷ ꓶ ꓡꓰ ꓝꓲˍ ꓟ ꓬꓲ ꓑꓶꓸ ꓐꓯ ꓢꓲ ꓣꓳ ꓢꓳ ꓙ ꓡꓯꓽ ꓘꓳ ꓠꓲꓹ ꓫꓵˍ ꓡꓳ꓿ ꓟꓴꓽ ꓖꓪ ꓕꓳ ꓶ 73 ꓕꓱ 27 ꓝꓲ꓾ ꓟꓴꓽ ꓖꓪ ꓕꓳ ꓶ 73 ꓕꓱ 27 ꓝꓲ ꓥꓪ ꓵ ꓩꓴ ꓡ ꓠꓲ ꓠꓴ ꓔꓯ ꓐꓰ ꓖꓳ ꓞꓹ ꓢꓴ ꓠꓬ ꓟꓶꓽ ꓬꓰˍ ꓥꓳ꓿ ꓠꓴ ꓔꓯ ꓐꓰ ꓧꓹ ꓙꓰ ꓢꓲ ꓠꓱꓸ ꓐꓯꓼ ꓢꓲ ꓔꓯ ꓣꓱꓽ ꓙ ꓢꓴ ꓔꓯˍ ꓟꓲ ꓠꓴ ꓡꓰ ꓟꓶꓽ ꓬꓰ ꓝꓲˍ ꓥꓳ꓿ ꓪꓴ-ꓢ ꓔꓯ ꓐꓰ ꓗꓷ ꓞꓹ ꓢꓴ ꓠꓽ ꓟꓶꓽ ꓬꓰˍ ꓥꓳ ꓐꓯˍ ꓥꓳ ꓡꓰ꓿ ꓖꓳ ꓟ ꓑꓶꓸ ꓓꓴ ꓟꓲ ꓠꓯ ꓕꓱ ꓟ ꓕꓯꓽ ꓢꓲ ꓗꓪ ꓡꓳꓸ ꓠꓬꓲ ꓕꓯ ꓠꓬ ꓟꓲ ꓠꓯ ꓡ ꓞꓳ ꓔꓯ ꓡꓳꓸ ꓠꓬꓲ ꓕꓯ ꓠꓬ ꓠꓬꓲ ꓫꓵꓽ ꓙꓳˍ ꓥꓳ ꓡꓰ꓿ ꓬꓲ ꓪꓴꓸ ꓕꓲ ꓫꓵꓽ ꓠꓬ ꓬꓰ-ꓢꓴ ꓔꓯ ꓓꓴꓽ ꓙꓽ ꓒꓳꓹ ꓬꓲꓼ ꓡ ꓢꓲ ꓬꓲˍ ꓐꓰ ꓫꓱꓽ ꓬꓲ ꓠꓲꓹ ꓡꓶꓽ ꓔꓯ ꓛꓳ ꓢꓴ ꓬꓲ ꓔꓯ ꓙꓳ ꓒꓴꓽ ꓢꓴ ꓐꓴ ꓥ ꓡꓳ꓿ ꓠꓬꓲꓽ ꓐꓱ ꓕꓲ ꓐꓱ ꓠꓬ ꓪꓴ-ꓢ ꓔꓯ ꓐꓰ ꓧꓹ ꓙꓰ ꓢꓲ ꓚꓲ ꓛꓬ ꓠꓲꓹ ꓡꓶꓽ ꓠꓯꓸꓼ ꓗꓪ ꓞꓳ ꓙꓳ ꓔꓬ ꓢꓴ ꓝꓴꓲ ꓬꓰ ꓢꓲ ꓢ-ꓓꓯ ꓐꓰ ꓫꓱꓽ ꓢꓴ ꓥ ꓡꓳ ꓥꓳ ꓡꓰ꓿ ꓬꓰ-ꓢꓴ ꓙꓲ-ꓢꓴ ꓔꓯ ꓓꓴꓽ ꓙꓽ ꓒꓳꓹ ꓬꓲꓼ ꓡ ꓢꓲ ꓬꓲ ꓠꓲꓹ ꓡꓶꓽ ꓛꓳ ꓢꓴ ꓐꓴ ꓠꓬ ꓕꓶˍ ꓟ ꓥꓳ ꓡꓳꓸ ꓓꓴ ꓟꓶ ꓡꓰ ꓢꓲ ꓬꓲ ꓔꓯ ꓐꓰ ꓗꓳꓹ ꓞꓹ ꓢꓴ ꓠꓬ ꓙꓲ-ꓣꓳ ꓓꓴ ꓠꓯꓸꓼ ꓗꓪ ꓔꓬ ꓢꓴ ꓐꓴ ꓥꓳ꓿ ꓣꓳ ꓬꓰ-ꓢꓴ ꓙꓲ-ꓢꓴ ꓔꓯ ꓙꓵꓻ ꓢꓲ ꓦ ꓡꓱ ꓔꓬ ꓢꓴ ꓐꓴ ꓠꓬ ꓔꓱꓹˍ ꓟ ꓙ ꓖꓴ ꓗꓪ ꓫꓱꓽ ꓔꓬ ꓢꓴ ꓥ ꓢꓲ ꓥꓳ ꓡꓳꓸ ꓓꓴ ꓙꓳ ꓢꓴ ꓐꓴ ꓥꓳ꓿ ꓙꓲ-ꓢꓴ ꓢꓲ ꓤ ꓐꓴ ꓠꓬ ꓪꓴ-ꓢ ꓠꓯꓸꓼ ꓗꓪ ꓔꓬ ꓢꓲ ꓧꓪꓸ ꓡꓰˍ ꓟ ꓚꓱꓹ ꓔꓯ ꓚ ꓔꓬ ꓫꓱꓽ ꓔꓬ ꓟ ꓔꓯ ꓢ-ꓓꓯ ꓠꓬ ꓟꓽ ꓠꓲꓹ ꓒꓴ ꓠꓬꓲ ꓣꓳ ꓔꓯ ꓢꓲ ꓒꓽ ꓐꓰ ꓧꓹ ꓙꓰ ꓝꓲ ꓠꓹ ꓟ ꓢ-ꓓꓯ ꓠꓬ ꓮꓽ ꓘꓶꓸ ꓢꓯꓼ ꓕꓴ ꓔꓬ ꓟ ꓥꓳ꓿ ꓖꓳ ꓟ ꓑꓶꓸ ꓓꓴ ꓕꓲ ꓒꓲ-ꓕꓲ-ꓕꓳ ꓗꓪ ꓡꓰ ꓐꓯˍ ꓐꓯ ꓠꓬ 5 ꓕꓱ 8 ꓝꓲꓸ ꓗꓪ ꓧꓪꓸ ꓛꓲ ꓐꓰ ꓞꓳ ꓢꓲꓽ ꓬꓰ ꓐꓯˍ ꓡꓳ꓿ ꓖꓳ ꓡꓱ ꓠꓬꓲ ꓕꓱ ꓕꓲ ꓙꓵꓹ ꓗꓪ ꓣꓳ ꓐꓴ ꓪꓴ-ꓢ ꓔꓯ ꓐꓰ ꓗꓷ ꓶ ꓡꓰ ꓝꓲ ꓐ ꓡ ꓟ ꓬꓲ ꓑꓶꓸ ꓮꓽ ꓟꓬꓹ ꓫꓵꓽ ꓙꓳˍ ꓥꓳ꓿ ꓖꓳ ꓡꓱ ꓐꓯ ꓥ ꓟꓲ ꓡꓲ ꓫꓵꓽ ꓔꓯ ꓟꓳꓸ ꓣꓳ ꓢꓳ ꓙꓰ ꓓꓴ ꓬꓰ ꓡꓯ꓿ ꓪꓴ-ꓢ ꓔꓯ ꓐꓰ ꓗꓷ ꓶ ꓡꓰ ꓝꓲˍ ꓟ ꓬꓲ ꓑꓶꓸ ꓠꓻ ꓐꓽ ꓕꓲ ꓕꓲ ꓟ ꓠꓬ ꓠꓲꓹ ꓜꓳ ꓡꓯꓽ ꓘꓳˍ ꓟ 1 ꓬꓳ-ꓦ ꓕꓳ ꓶ 2 ꓕꓱ 11 ꓝꓲꓸ ꓗꓪ ꓡꓳꓸ ꓠꓬꓲ ꓓꓴ ꓬꓰ ꓡꓯ ꓥꓳ ꓡꓰ꓿ ꓥꓪ ꓠꓲꓹ ꓵ ꓩꓴ ꓡ ꓠꓲ ꓖꓳ ꓡꓱ ꓥ ꓟꓲ ꓬꓲ ꓬꓲ ꓠꓬꓲ ꓔꓯ ꓠꓲꓹ ꓜꓳ ꓢꓴ ꓠꓽ ꓠꓯ ꓞꓲꓹ ꓟ ꓗꓪ ꓔꓬ ꓢꓲ ꓠꓯ ꓞꓲꓹ ꓟ ꓗꓪ ꓫꓱꓽˍ ꓠꓬꓲ ꓠꓯ ꓞꓲꓹ ꓟ ꓡꓰ ꓬꓲ ꓟꓬ ꓢꓶꓽ ꓔꓶ ꓡꓰ ꓝꓲˍ ꓟ ꓗꓪ ꓐꓰ ꓬꓲ ꓮ ꓡꓲ ꓗꓪ ꓙꓰˍ ꓟ ꓟꓲ ꓟꓽ ꓢꓷ ꓐꓰ ꓐꓳ ꓖꓶ ꓔ ꓡꓳ꓿ ꓠꓲꓹ ꓜꓳ ꓡꓯꓽ ꓘꓳˍ ꓟ ꓠꓬ ꓗꓪ ꓡꓯꓽ ꓘꓳ ꓓꓴ ꓓꓳ ꓡ ꓝꓲˍ ꓟ ꓬꓲ ꓚꓱꓹ ꓕꓲ ꓫꓵꓽ ꓥ ꓡꓳ꓿ ꓬꓲ ꓚꓰ ꓪꓴꓸ ꓕꓳ ꓶ 27 ꓕꓱ 4 ꓝꓲꓸ ꓗꓪ ꓥ ꓟꓲ ꓬꓰ-ꓢꓴ ꓠꓬ ꓬ-ꓗꓴ ꓔꓯ ꓠꓲꓹ ꓜꓳ ꓠꓬꓲ ꓬꓲ ꓐꓹ ꓐ ꓫꓵꓻ ꓢꓲ ꓔꓴ ꓗꓷ ꓠꓬ ꓬ-ꓗꓴ ꓔꓯ ꓢꓰꓼ ꓥꓳ ꓐꓰ ꓐꓯ ꓓꓳ ꓡ ꓡꓳ ꓥꓳ ꓡꓰ꓿ ꓬꓰ-ꓢꓴ ꓬ-ꓗꓴ ꓔꓯ ꓠꓲꓹ ꓜꓳˍ ꓟ ꓠꓬ ꓮꓸ ꓫꓵ ꓑꓶꓸ ꓓꓴ ꓥ ꓐꓯ ꓠꓬ ꓤ ꓪꓴꓽ ꓙꓵꓽ ꓪ ꓦꓴ ꓔꓯꓹ ꓙꓰ ꓟ ꓑꓶꓸ ꓓꓴ ꓥ ꓡꓳ꓿ ꓬꓲ ꓚꓰ ꓪꓴꓸ ꓕꓳ ꓶ 4 ꓕꓱ ꓗꓪ ꓥ ꓟꓲ ꓡꓳꓸ ꓠꓬꓲ ꓕꓯ ꓗꓷ ꓬꓯꓼ ꓟꓲ ꓬꓲ ꓠꓬꓲ ꓤ ꓮ ꓐꓱ ꓔꓯ ꓠꓲꓹ ꓜꓳ ꓢꓲ ꓢꓰꓼ ꓗꓷ ꓟ ꓥꓳ꓿ ꓖꓳ ꓟ ꓑꓶꓸ ꓓꓴ ꓠꓲꓹ ꓜꓳ ꓡꓯꓽ ꓘꓳˍ ꓟ ꓗꓪ ꓐꓰ ꓝꓴꓲ ꓬꓰ ꓓꓳ ꓡ ꓟ ꓡꓳꓸ ꓟꓳˍ ꓡꓳ꓿ ꓦꓲ ꓢꓲ ꓒꓽ ꓦꓲ ꓢꓲ ꓟ ꓥ ꓟꓲ ꓠꓲꓹ ꓠꓴ ꓡꓯꓽ ꓘꓳ ꓢꓲ ꓦꓲ ꓕꓴꓽ ꓗꓪ ꓔꓬ ꓡꓳ꓿ ꓖꓳ ꓡꓱ ꓐꓯ ꓥ ꓟꓲ ꓗꓸ ꓠꓯꓸ ꓗꓪ ꓡꓯꓽ ꓘꓳˍ ꓟ ꓢꓰꓼ ꓡꓯꓽ ꓘꓳˍ ꓟ ꓮꓽ ꓟꓬꓹ ꓙꓳˍ ꓡꓳ ꓥꓳ ꓡꓰ꓿ ꓠꓲꓹ ꓜꓳ ꓡꓯꓽ ꓘꓳˍ ꓟ ꓗꓪ ꓐꓰ ꓓꓳ ꓡ ꓟ ꓬꓲ ꓪꓴꓸ ꓟ ꓠꓴ ꓠꓲꓹ ꓒꓲꓼ ꓬꓰˍ ꓟ ꓗꓪ ꓐꓰ ꓥ ꓡꓳ꓿ ꓬꓳ-ꓦ ꓕꓳ ꓶ 13 ꓕꓱ 34 ꓝꓲꓸ꓾ ꓬꓳ-ꓦ ꓕꓳ ꓶ 13 ꓕꓱ 34 ꓝꓲꓸ꓾ 15 ꓕꓱ 12 ꓝꓲꓸ ꓗꓪ ꓟꓲ ꓡꓳꓸ ꓠꓬꓲ ꓓꓴ ꓬꓰ꓿ ꓬꓰ-ꓢꓴ ꓡꓰ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓕꓳ ꓪꓽ ꓬꓲ ꓫꓵꓼ ꓕꓲ ꓘꓶꓽ ꓥꓪ ꓠꓴ ꓪꓽ ꓔꓯ ꓖꓶˍ ꓥꓳ ꓐꓯˍ ꓡꓳ꓿ ꓥꓪ ꓠꓴ ꓪꓽ ꓔꓯ ꓠꓲꓹ ꓠꓴˍ ꓟ ꓡꓰ ꓐꓰ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓐꓯ ꓔ ꓡꓳ ꓥꓳ ꓡꓰ꓿ ꓠꓲꓹ ꓠꓴ ꓡꓯꓽ ꓘꓳˍ ꓟ ꓪꓴ-ꓢ ꓠꓲꓹ ꓡꓶꓽ ꓥꓳ꓿ ꓠꓲꓹ ꓜꓳ ꓡꓯꓽ ꓘꓳˍ ꓟ ꓢ-ꓓꓯ ꓚꓴꓽ ꓣꓱꓽ ꓥ ꓟ ꓔꓯ ꓧꓪꓸ ꓛꓲ ꓔ꓿ ꓖꓳ ꓡꓱ ꓠꓬꓲ ꓝꓮꓲ ꓝꓸ ꓢꓲ ꓪꓴ-ꓢ ꓔꓯ ꓐꓰ ꓗꓷ ꓶ ꓡꓲ ꓝꓲˍ ꓟ ꓬꓲ ꓑꓶꓸ ꓠꓬꓲꓽ ꓘꓶꓽ ꓕꓲ ꓘꓶꓽ ꓠꓬ ꓕꓲ ꓠꓲꓹ ꓕꓲ ꓪꓺꓼ ꓟꓽ ꓙꓳˍ ꓟ꓾ ꓕꓲ ꓠꓲꓹ ꓕꓲ ꓪꓺꓼ ꓟ ꓟꓽ ꓙꓳˍ ꓟ ꓑꓶꓸ ꓓꓴ ꓪꓴ-ꓢ ꓔꓯ ꓐꓰ ꓗꓷ ꓶ ꓡꓲ ꓝꓲ ꓐ ꓡ ꓡꓳ꓿ ꓬꓲ-ꓩꓴ-ꓢꓴ ꓕꓳ ꓶ 4 ꓕꓱ 3 ꓝꓲ ꓗꓪ ꓡꓳꓸ ꓠꓬꓲ ꓓꓴ ꓬꓰ꓿ ꓬꓲ-ꓩꓴ-ꓢꓴ ꓕꓳ ꓶ 4 ꓕꓱ 3 ꓝꓲ ꓝꓮꓲ ꓠꓬ ꓧꓳꓹ ꓡꓯꓽ ꓘꓳˍ ꓟ ꓠꓲꓹ ꓟ ꓡꓰ ꓞꓳ ꓞꓹ ꓢꓲ ꓢꓲꓽ ꓫꓬ ꓟ ꓦ ꓡꓰ ꓖꓶ ꓡ ꓟ ꓢꓲ ꓡꓲ ꓟ ꓠꓯꓸꓼ ꓗꓪ ꓕꓲ ꓠꓲꓹ ꓕꓲ ꓪꓺꓼ ꓬꓰˍ ꓟ ꓠꓲꓹ ꓟ ꓟꓽ ꓒꓲꓼ ꓬꓰ ꓠꓹ ꓟ ꓢꓯꓼ ꓕꓴ ꓐꓰ ꓣꓳ ꓔꓯ ꓐꓯ ꓔ ꓡꓳ꓿ ꓐꓯ ꓘꓶꓽ ꓕꓱ ꓟ ꓠꓬ ꓒꓳ-ꓡꓳ ꓡꓰ ꓬꓲ-ꓩꓴ-ꓢꓴ ꓘꓴ ꓜꓲ ꓞꓳ ꓔꓯ ꓟꓸ ꓖꓶˍ ꓟ ꓐꓯ ꓘꓶꓽ ꓥꓳ ꓡꓰ꓿ ꓕꓲ ꓠꓲꓹ ꓕꓲ ꓪꓺꓼ ꓟ ꓠꓲꓹ ꓟ ꓟꓽ ꓒꓲꓼ ꓬꓰ ꓠꓹ ꓟ ꓢꓯꓼ ꓕꓴ ꓐꓰ ꓐꓯˍ ꓡꓳ꓿ ꓕꓲ ꓠꓲꓹ ꓕꓲ ꓪꓺꓼ ꓬꓰˍ ꓠꓬ ꓢꓯꓼ ꓪꓽ ꓕꓲ ꓫꓵꓽ ꓥꓳ ꓡꓰ꓿ ꓧꓪꓸ ꓡꓰ ꓚꓱꓹ꓾ ꓪꓴꓽ ꓡ ꓚꓱꓹ꓾ ꓟꓴ ꓡ ꓚꓱꓹ ꓥꓳ꓿ ꓕꓲ ꓠꓲꓹ ꓕꓲ ꓪꓺꓼ ꓟ ꓟꓽ ꓙꓳˍ ꓟ ꓦꓲ ꓘꓴꓽ ꓥ ꓠꓬ ꓘꓴ ꓜꓲ ꓞꓳ ꓗꓴꓷꓼ ꓐꓬ ꓡꓰ ꓓꓴˍ ꓓꓰꓽ ꓥꓳ ꓡꓰ꓿ ꓮ ꓠꓱ ꓠꓴ ꓪꓽ ꓞꓲꓼ ꓤ ꓡꓯꓹ ꓤ ꓐꓴ ꓔꓯˍ ꓟꓲ ꓓꓴꓽ ꓙꓽ ꓠꓬꓲ ꓬꓲ ꓪꓽ ꓕꓲ ꓠꓲꓹ ꓕꓲ ꓪꓺꓼ ꓬꓰˍ ꓠꓬꓲ ꓟꓴꓽ ꓔꓳꓹ ꓜꓲ ꓥ ꓟꓲ ꓜꓶꓻ ꓐ ꓡ ꓡꓳ ꓥꓳ ꓡꓰ꓿ ꓗꓯ ꓠꓯ ꓕꓲ ꓠꓲꓹ ꓕꓲ ꓪꓺꓼ ꓟ ꓟꓽ ꓙꓳ ꓠꓬ ꓟꓴꓽ ꓔꓳꓹ ꓜꓲˍ ꓟꓲ ꓜꓶꓻ ꓟꓽ ꓐ ꓡꓳ ꓥꓳ ꓡꓰ꓿ ꓕꓲ ꓠꓲꓹ ꓕꓲ ꓪꓺꓼ ꓟ ꓟꓽ ꓙꓳˍ ꓠꓬꓲ ꓠꓲꓹ ꓟ ꓗꓷ ꓡꓯꓽ ꓘꓳ ꓓꓴ ꓓꓳ ꓡ ꓡꓳ ꓥꓳ ꓡꓰ꓿ ꓕꓲ ꓠꓲꓹ ꓕꓲ ꓪꓺꓼ ꓟ ꓟꓽ ꓙꓳˍ ꓠꓬ ꓠꓲꓹ ꓟ ꓗꓷ ꓡꓯꓽ ꓘꓳ ꓓꓴ ꓓꓳ ꓡ ꓡꓳ ꓐꓯˍ ꓡꓳ꓿ ꓖꓳ ꓕꓯ ꓐꓱ ꓡꓯꓽ ꓘꓳ ꓓꓴ ꓓꓳ ꓡ ꓥꓳ꓿ ꓠꓲꓹ ꓟ ꓗꓷ ꓡꓯꓽ ꓘꓳˍ ꓠꓬ ꓪꓽ ꓘꓴ ꓦꓲ ꓗꓪˍ ꓟꓲ ꓙꓰ ꓠꓲꓹ ꓟꓽ ꓫꓵ ꓕꓱ ꓡꓱ ꓗꓷ ꓡꓰˍ ꓥꓳ ꓡꓰ꓿ ꓬꓲ ꓡ ꓠꓬ ꓣꓳ ꓠꓲꓹ ꓜꓳˍ ꓢꓴ ꓕꓲ ꓣꓳ ꓐ ꓬꓲ ꓡ ꓥꓳ ꓐꓯ ꓠꓬ ꓣꓳˍ ꓟꓲ ꓙꓰ ꓠꓲꓹ ꓟꓽ ꓫꓵ ꓥꓳ ꓡꓰ꓿ ꓬꓲ ꓫꓱꓸ ꓖꓶ ꓡ ꓠꓬ ꓣꓳˍ ꓟꓲ ꓫꓱꓸ ꓖꓶ ꓟꓽ ꓫꓵ ꓥꓳ ꓡꓰ꓿ ꓪꓴꓸ ꓡꓰ ꓒꓬꓱꓼ ꓡ ꓐꓱ ꓫꓬꓼ ꓠꓯ ꓥꓳ ꓡꓰ꓿ ꓕꓲ ꓠꓲꓹ ꓕꓲ ꓪꓺꓼ ꓟ ꓟꓽ ꓙꓳˍ ꓥꓳ ꓐꓯ ꓠꓬ ꓟꓲ ꓠꓯ ꓗꓪ ꓔꓬ ꓕꓯ ꓘꓶꓻ ꓡꓶꓽ ꓓꓴ ꓮꓽ ꓟ ꓥ ꓟꓲ ꓔꓳꓹ ꓜꓳꓽ ꓡ ꓗꓴˍ ꓥꓳ ꓡꓰ꓿ ꓖꓳ ꓡꓱ ꓥ ꓟꓲ ꓖꓼ ꓖꓶ ꓡꓯꓽ ꓘꓳ ꓠꓹ ꓟ ꓪꓴ-ꓢ ꓐꓯ ꓘꓶꓽ ꓗꓪ ꓣꓳ ꓔꓯ ꓟꓸ ꓖꓶ ꓔ ꓡꓳ ꓥꓳ ꓡꓰ꓿ ꓬꓲ-ꓩꓴ-ꓢꓳ ꓕꓳ ꓶ 4 ꓕꓱ 26 ꓝꓲ꓾ ꓬꓲ-ꓩꓴ-ꓢꓳ ꓕꓳ ꓶ ꓥꓳ ꓡꓰ 4 ꓕꓱ 26 ꓝꓲ꓾ ꓠꓴ ꓪꓽ ꓠꓲꓹ ꓟ ꓦꓶˍ ꓟꓲ ꓝꓴꓲ ꓬꓰˍ ꓟ ꓕꓽ ꓗꓷ ꓡꓰ ꓝꓲ ꓐꓯ ꓐꓯ ꓔ ꓡꓳ ꓥꓳ ꓡꓰ꓿ ꓟꓲꓽ ꓟꓲ ꓖꓳ ꓓꓳ ꓡꓱ ꓗꓪ ꓛꓲ ꓠꓲꓹ ꓟ ꓕꓽ ꓦꓶ ꓐꓯ ꓔ ꓡꓳ ꓣꓳ ꓔꓯ꓿ ꓑꓰꓹ-ꓕꓱ ꓡꓰ ꓬꓰ-ꓢꓴ ꓔꓯ ꓥꓪ ꓬꓲꓼ ꓥꓪ ꓠꓬꓲ ꓥꓪ ꓔꓯ ꓛꓬꓻ ꓡ ꓠꓬ ꓥꓪ ꓬꓲ ꓔꓯ ꓮ ꓟꓬ ꓧꓪꓸ ꓛꓲ ꓖꓽ ꓖꓶ ꓠꓯꓹ ꓡ ꓐꓯ ꓠꓲ ꓐꓯˍ ꓡꓳ ꓥꓳ ꓡꓰ꓿ ꓠ ꓠꓬꓲˍ ꓡꓳ꓿ ꓬꓰ-ꓢꓴ ꓡꓰ ꓫꓵꓽ ꓧꓪ ꓟ ꓫꓵꓽ ꓞꓲ ꓧꓪ ꓥꓳ ꓡꓰ ꓖꓽ ꓖꓶ ꓐꓯ ꓮ ꓕꓯˍ ꓟꓲ ꓑꓶꓸ ꓟꓽ ꓞꓰꓹ ꓖꓽ ꓖꓶ ꓠ ꓔ ꓥ ꓐꓯˍ ꓟ ꓮ ꓟꓸ ꓟꓲ ꓓꓳˍ ꓡꓳ ꓥꓳ ꓡꓰ꓿ ꓝꓮꓲ ꓝꓸ ꓢꓲ ꓪꓴ-ꓢ ꓔꓯˍ ꓐꓰ ꓗꓷ ꓶ ꓡꓲ ꓝꓲˍ ꓟ ꓬꓲ ꓑꓶꓸ ꓢ ꓘꓶꓽ ꓕꓲ ꓘꓶꓽ ꓠꓬ ꓖꓶ ꓘꓹ ꓠꓲꓹ ꓘꓹ ꓟ ꓬ-ꓗꓴ ꓕꓳ ꓶ 4 ꓕꓱ 6 ꓝꓲ ꓗꓪ ꓡꓳꓸ ꓠꓬꓲ ꓓꓴ ꓬꓲ ꓡꓯ꓿ ꓬ-ꓗꓴ ꓕꓳ ꓶ 4 ꓕꓱ 6 ꓝꓲ꓿ ꓖꓳ ꓡꓱ ꓥ ꓟꓲ ꓪ ꓜꓲ ꓪꓽˍ ꓟ ꓣꓱꓽ ꓛꓰ ꓖꓶ ꓡ ꓥꓳ꓿ ꓖꓳ ꓡꓱ ꓠꓬꓲ ꓢꓲꓽ ꓫꓬ ꓕꓳ ꓶ ꓗꓪ ꓪꓴ-ꓢ ꓠꓬ ꓠꓲꓹ ꓘꓹ ꓢꓴ ꓔꓯ ꓔꓳꓹ ꓢꓲ ꓙꓽ ꓣꓳ ꓢꓴ ꓔꓯ ꓣꓱꓽ ꓛꓰ ꓖꓶˍ ꓡꓳ ꓐꓳ ꓔ ꓡꓳ ꓥꓳ ꓡꓰ꓿ ꓖꓶ ꓘꓹ ꓢꓴ ꓔꓯ ꓪꓴ-ꓢ ꓔꓳꓹ ꓢꓲ ꓙꓽ ꓣꓳ ꓢꓴ ꓔꓯ ꓣꓱꓽ ꓛꓰ ꓖꓶˍ ꓡꓳ ꓐꓯˍ ꓡꓳ꓿ ꓖꓶ ꓘꓹ ꓢꓴ ꓔꓯ ꓪꓴ-ꓢ ꓛꓵꓽ ꓔꓴˍ ꓟ ꓟꓽ ꓙꓳ ꓥꓳ ꓡꓰ꓿ ꓮꓽ ꓠꓱ ꓪ ꓔꓲ ꓠꓱ ꓐꓴ ꓘꓹ ꓠꓱ ꓤ ꓔꓯˍ ꓟꓲ ꓓꓴꓽ ꓙꓽ ꓠꓬꓲ ꓓ-ꓠꓲ-ꓡꓲ ꓕꓳ ꓶ ꓥꓳ ꓡꓰ 4 ꓕꓱ 30 ꓝꓲ꓾ ꓥꓪ ꓚꓲ ꓛꓬ ꓪꓽ ꓠꓬꓲˍ ꓟ ꓡꓰ ꓜꓶꓻ ꓔ ꓟ ꓡꓳ ꓒꓱ ꓥꓳ ꓐꓰ ꓖꓶ ꓘꓹ ꓡꓳ ꓥꓳ ꓡꓰ꓿ ꓪꓴ-ꓢ ꓡꓰ ꓬꓲ ꓟꓲ ꓓꓳꓽ ꓙꓵꓽ ꓪ ꓮꓽ ꓙꓵ ꓣꓴ ꓬꓯꓼ ꓗꓷ ꓢꓲ ꓙꓱꓽ ꓜꓽ ꓠꓲꓹ ꓟ ꓧꓳꓽ ꓖꓶˍ ꓡꓳ꓿ ꓖꓳ ꓡꓱ ꓠꓬꓲ ꓫꓵꓸ ꓖꓼ ꓜꓽ ꓠ ꓫꓵꓽ ꓘꓳꓼ ꓔꓬ ꓠ ꓗꓷ ꓡꓰꓳ ꓥꓳ ꓡꓰ꓿ ꓫꓵꓸ ꓖꓼ ꓜꓽ ꓢꓲ ꓫꓵꓽ ꓘꓳꓼ ꓔꓬ ꓠ ꓗꓷ ꓡꓰꓳ ꓟꓽ ꓥ ꓡ ꓥꓳ ꓡꓰ꓿ ꓣꓳˍ ꓟꓲ ꓓꓴꓽ ꓙꓽ ꓠꓬꓲ ꓮꓽ ꓠꓱ ꓖꓳ-ꓡꓲ-ꓬ ꓔꓯˍ ꓟꓲ ꓓ-ꓪꓵ ꓡꓰ ꓢꓰꓼ ꓗꓷ ꓟ ꓥꓳ꓿ 1 ꓢ-ꓟꓴ-ꓬꓲ ꓕꓳ ꓶ 17 ꓕꓱ 49 ꓝꓲ꓿ ꓖꓶ ꓘꓹ ꓠꓲꓹ ꓗꓹ ꓟ ꓠꓬ ꓡ ꓞꓳ ꓟꓬꓽ ꓟꓬꓽ ꓟ ꓠꓯꓸꓼ ꓗꓪ ꓓꓻ ꓟ ꓥꓳ ꓥꓳ ꓡꓰ꓿ ꓓꓻ ꓟ ꓕꓲ ꓫꓵꓽ ꓥꓳ꓿ ꓞꓳ ꓡꓯꓸ ꓦꓬꓼ ꓠꓬꓲ ꓗꓪ ꓥ ꓟꓲ ꓚꓲ ꓛꓬ ꓓꓻ ꓟ ꓑꓶꓸ ꓓꓴ ꓖꓴ ꓘꓹ ꓥꓳ ꓡꓰ꓿ ꓥꓪ ꓠꓬ ꓕꓱ ꓡꓱ ꓕꓱ ꓡꓱ ꓐ ꓡ ꓕꓱ ꓡꓱ ꓐ ꓡ ꓖꓴ ꓘꓹ꓿ ꓖꓳ ꓟ ꓡꓰ ꓟ ꓞꓲ ꓕꓲ ꓦꓲ ꓢꓴ ꓙꓳ ꓡ ꓥ ꓟꓲ ꓜꓽ ꓠꓴ ꓑꓶꓸ ꓓꓴ ꓖꓴ ꓘꓹ ꓙꓳ ꓞꓳ ꓜꓽ ꓠꓽ꓿ ꓥꓪ ꓜꓽ ꓠꓴ ꓟ ꓠꓽ ꓕꓲ ꓘꓴꓻ ꓕꓲ ꓡꓰ ꓬꓰ ꓠꓬ ꓕꓲ ꓡꓰ ꓢꓷꓸ ꓔ ꓥꓪ ꓜꓽ ꓠꓴ ꓟ ꓕꓲ ꓡꓰ ꓔ ꓕꓲ ꓡꓰ ꓓꓻ ꓐꓯ ꓠꓲ ꓪꓴꓸ ꓡꓰ ꓖꓴ ꓘꓹ ꓔ ꓙꓳ꓿ ꓝꓮꓲ ꓞꓳ ꓟꓳ ꓗꓹ ꓬꓰ ꓐꓯ ꓥ ꓟꓲ ꓡꓲ ꓑꓸ ꓡꓲ ꓟ ꓑꓶꓸ ꓓꓴ ꓕꓲ ꓖꓴ ꓘꓹ ꓔ ꓙꓳ꓿ ꓞꓳ ꓜꓽ ꓕꓲ ꓕꓲ ꓫꓵꓽ ꓟ ꓠꓽ ꓥꓳ ꓡꓰ꓿ ꓥꓪ ꓡꓲ ꓑꓸ ꓟ ꓡ ꓕꓲ ꓡꓰ ꓓꓻ꓾ ꓥꓪ ꓡꓲ ꓑꓸ ꓟ ꓡ ꓕꓲ ꓡꓰ ꓓꓻ ꓐꓯ ꓠꓲ ꓕꓲ ꓖꓴ ꓘꓹ ꓗꓴ ꓓ ꓥ ꓙꓳ꓿ ꓖꓳ ꓡꓱ ꓠꓬꓲ ꓞꓳ ꓤ ꓖꓴ ꓘꓹ ꓟ ꓠꓲꓹ ꓟ ꓟ ꓠꓬꓲ ꓞꓳ ꓤ ꓠꓯꓸꓼ ꓗꓪ ꓮ ꓡꓲ ꓟ ꓠꓯꓸꓼ ꓗꓪ ꓟꓲ ꓙꓳ ꓟ ꓕꓲ ꓫꓵꓽ ꓥ ꓐꓷ꓿ ꓒꓲ-ꓡꓲ-ꓒꓲ ꯊꓳ ꓶ 2 ꓕꓱ 5 ꓝꓲꓸ ꓗꓪ ꓥ ꓟꓲ ꓡꓳꓸ ꓠꓬꓲ ꓓꓴ ꓬꓰ ꓡꓯ꓿ ꓒꓳ-ꓡꓳ ꓡꓰ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪ ꓟꓲ ꓓꓯꓹ ꓝꓲ ꓐꓰ ꓬꓰ-ꓢꓴ ꓙꓲ-ꓢꓴ ꓠꓯꓸꓼ ꓗꓪ ꓓꓯꓹ ꓟ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓠꓽ ꓮ ꓡꓲ ꓫꓵꓽ ꓥ ꓐꓯ ꓠꓬ ꓕꓲ ꓙꓽ ꓣꓳˍ ꓟ ꓠꓲꓹ ꓟ ꓠꓬꓲ ꓠꓵ ꓠꓲꓹ ꓢ ꓫꓱꓸ ꓤ ꓠꓲꓹ ꓡꓲ ꓖꓼ ꓖꓶ ꓠꓲꓹ ꓙꓳˍ ꓙꓳ꓿ ꓕꓱ ꓟ ꓙꓵꓽ ꓠꓬ ꓣꓳꓽˍ ꓟꓲ ꓙꓳ ꓠ ꓔ ꓟ ꓥ ꓡꓳ꓿ ꓒꓲ-ꓡꓲ-ꓒꓲ ꓕꓳ ꓶ 2 ꓕꓱ 3 ꓝꓲꓸ ꓗꓪ ꓮꓽ ꓟ ꓥ ꓟꓲ ꓙꓽ ꓣꓳˍ ꓟ ꓡꓰ ꓚꓲ ꓛꓬ ꓕꓯꓽ ꓢꓲ ꓢꓴ ꓔꓯ ꓪ ꓜꓲ ꓒꓴˍ ꓟ ꓚꓬꓹ ꓐꓯˍ ꓡꓳ ꓥꓳ ꓡꓰ꓿ ꓣꓳ ꓔꓯ ꓣꓳ ꓠꓯꓸꓼ ꓗꓪ ꓙꓽ ꓣꓳˍ ꓟ ꓙꓽ ꓣꓳ ꓠꓲꓹ ꓟꓽ ꓙꓳˍ ꓠꓬ ꓚꓳ ꓒꓯꓹˍ ꓟꓲ ꓙꓻ ꓡꓯꓽ ꓘꓳ ꓠꓲꓹ ꓟꓽ ꓫꓵ ꓥꓳ ꓡꓰ꓿ ꓣꓳ ꓔꓯ ꓔ ꓠꓲꓹ ꓟꓽ ꓫꓵ ꓙꓽ ꓣꓳˍ ꓟ ꓠꓲꓹ ꓟ ꓟꓽ ꓙꓳ ꓥꓳ ꓐꓯ ꓠꓬ ꓢꓴ ꓟꓸ ꓘꓶꓽ ꓔꓯˍ ꓟꓲ ꓘꓴ ꓣꓴ ꓠꓲꓹ ꓟꓽ ꓫꓵ ꓙꓽ ꓣꓳˍ ꓟ ꓠꓲꓹ ꓟ ꓟꓽ ꓙꓳ ꓢꓴ ꓠꓬ ꓥꓳ ꓡꓰ꓿ ꓖꓳ ꓡꓱ ꓠꓬꓲ ꓑ ꓫꓬꓼ ꓵ ꓕꓳ ꓶ 12 ꓕꓱ 3 ꓝꓲꓸ ꓗꓪ ꓟꓳ-ꓫꓲ ꓠꓯ ꓟꓲ ꓠꓯ ꓞꓳ ꓤ ꓮꓽ ꓙꓵ ꓟ ꓕꓯꓽ ꓢꓲ ꓙꓽ ꓣꓳ ꓢꓴ ꓥ ꓡꓳ ꓐꓯˍ ꓡꓳ ꓥꓳ ꓡꓰ꓿ ꓖꓳ ꓟ ꓑꓶꓸ ꓓꓴ ꓪꓴ-ꓢ ꓬꓲ ꓔꓯ ꓣꓱꓽˍ ꓡꓳ꓿ ꓬꓲ ꓓꓰꓽ ꓘꓶꓽ ꓔꓯˍ ꓟꓲ ꓪꓴ-ꓢ ꓬꓲ ꓓꓽ ꓔꓳˍ ꓡꓳ ꓥꓳ ꓡꓰ꓿ 1 ꓒꓲ-ꓕꓱ ꓕꓳ ꓶ 5 ꓕꓱ 5 ꓝꓲꓸ ꓗꓪ ꓠꓴ ꓪꓽ ꓮꓽ ꓙꓵ ꓢꓴ ꓙꓽ ꓣꓳˍ ꓟ ꓖꓪꓽ ꓔ ꓐꓯˍ ꓡꓳ ꓥꓳ ꓡꓰ꓿ ꓠꓴ ꓥꓪ ꓠꓯꓸꓼ ꓗꓪ ꓖꓶ ꓘꓹ ꓠꓲꓹ ꓘꓹ ꓟ ꓠꓲꓹ ꓟ ꓙꓳˍ ꓡ ꓥꓳ ꓡꓰ꓿ ꓙꓽ ꓣꓳ ꓠꓲꓹ ꓙꓳˍ ꓡ꓿ ꓚꓲ ꓛꓬ ꓔꓯ ꓚꓲ ꓛꓬ ꓓꓴꓽ ꓙꓽ ꓠꓬꓲ ꓢꓲ ꓥꓳ ꓡꓰ꓿ ꓣꓳ ꓢꓳ ꓣꓳ ꓓꓴ ꓙꓰ ꓡꓯ꓾ ꓢꓯꓼ ꓕꓴ ꓙꓰ ꓓꓴ ꓬꓰ ꓡꓯ꓿ ꓬꓲ ꓟꓶ ꓕꓲ ꓘꓶꓽ ꓗꓪ ꓪꓴ-ꓢ ꓔꓯ ꓐꓰ ꓗꓷ ꓶ ꓡꓲ ꓝꓲ ꓐ ꓡ ꓟ ꓬꓲ ꓑꓶꓸ ꓡꓲ ꓟ ꓕꓲ ꓟ ꓠꓬ ꓟꓸ ꓢꓴ ꓧꓳꓽ ꓢꓴ ꓐꓯ ꓘꓶꓽ ꓔꓯ ꓟꓽ ꓒꓴ ꓛꓳˍ ꓟ 1 ꓕꓲ-ꓟꓳ-ꓕꓲ-ꓪꓴ ꓕꓳ ꓶ 5 ꓕꓱ 17 ꓝꓲ꓿ ꓕꓲ ꓤꓶꓻ ꓡꓰ ꓕꓲ ꓤꓶꓻ ꓗꓪ ꓒꓴ ꓛꓳ ꓢꓴ ꓠꓻ ꓡꓳꓸ ꓢꓴ ꓠꓬ ꓡꓲꓹ ꓙꓰˍ ꓟ ꓚꓷꓹ ꓟꓶˍ ꓟ ꓧꓪꓸ ꓡꓰˍ ꓟ ꓡꓳꓸ ꓟꓳˍ ꓡꓳ ꓥꓳ ꓡꓰ꓿ ꓬꓲ ꓚꓰ ꓪꓴꓸ ꓕꓳ ꓶ 7 ꓕꓱ ꓗꓪ ꓥ ꓟꓲ ꓠꓴ ꓪꓽ ꓦꓬꓼ ꓠꓬꓲ ꓗꓪ ꓟꓲ ꓓꓴꓽ ꓙꓽ ꓠꓬꓲ ꓠꓬ ꓟꓽ ꓠꓻ ꓡꓳꓸ ꓢꓴ ꓟꓶꓽ ꓡꓰ ꓖꓴ꓾ ꓠꓶꓽ ꓪꓽ ꓕꓲ ꓦꓲ ꓒꓴꓽ ꓛꓳˍ ꓠꓬꓲ ꓬꓲ ꓪꓽ ꓕꓲ ꓦꓲ ꓚꓱꓹ ꓟꓶˍ ꓡꓳ ꓥꓳ ꓡꓰ꓿ ꓒꓴꓽ ꓛꓳˍ ꓟ ꓐꓶꓸ ꓓꓴ ꓚꓱꓹ ꓟꓶˍ ꓟ ꓥ ꓡꓳ꓿ ꓚꓰ ꓪꓴꓸ ꓕꓳ ꓶ 19 ꓕꓱ ꓗꓪ ꓥ ꓟꓲ ꓢꓳ-ꓓꓳ-ꓟ ꓐꓰ ꓳ-ꓟꓳ-ꓡ ꓔꓯ ꓥ ꓟꓲ ꓡꓳꓸ ꓠꓬꓲ ꓥꓳ ꓡꓰ꓿ ꓬꓲ ꓪꓽ ꓦꓶˍ ꓟ ꓚꓵ ꓑꓶꓸ ꓓꓴ ꓓꓲꓽ ꓘꓶꓽ ꓪꓴ-ꓢ ꓔꓬ ꓗꓪ ꓛꓲ ꓬꓰˍ ꓡꓳ ꓥꓳ ꓡꓰ꓿ ꓟꓴꓽ ꓗꓪ ꓝꓲ ꓓꓴ ꓠꓬꓲꓽ ꓣꓳ ꓮ-ꓐ-ꓡ-ꓦ ꓔꓯ ꓟꓸ ꓖꓶ ꓡ ꓡꓳ ꓥꓳ ꓡꓰ꓿ ꓚꓰ ꓪꓴꓸ ꓕꓳ ꓶ 18 ꓕꓱ ꓗꓪˍ ꓟꓲ ꓡꓳꓸ ꓠꓬꓲ ꓥꓳ ꓡꓰ꓿ ꓮ-ꓐ-ꓡ-ꓦ ꓓꓲꓽˍ ꓟ ꓠꓬ ꓥꓳ ꓡꓰ꓾ 10 ꓣꓳ꓾ 20 ꓣꓳ꓾ 30 ꓣꓳ꓾ 45 ꓣꓳ꓾ 50 ꓣꓳ ꓥꓳ ꓡꓰ꓿ ꓕꓱ ꓡꓱ ꓓꓲꓽˍ ꓥꓳ ꓡꓰ꓿ ꓡꓴ-ꓕꓴ ꓕꓲ ꓦꓲ ꓢꓴ ꓔꓯ ꓧꓳꓽ ꓓꓳ ꓙꓰꓳ ꓐꓯˍ ꓡꓳ ꓥꓳ ꓡꓰ꓿ ꓖꓳ ꓡꓱ ꓐꓯ ꓥ ꓟꓲ ꓡꓴ-ꓕꓴ ꓦꓲ ꓢꓲ ꓟ ꓠꓽ ꓪꓽ ꓫꓬ ꓡꓰ ꓥꓳ ꓚꓬꓹ ꓔ ꓥꓳ ꓡꓰ꓿ ꓪꓽ ꓫꓬ ꓥꓳ ꓚꓬꓹ ꓔ ꓙꓳ꓿ ꓖꓳ ꓡꓱ ꓠꓬꓲ ꓬꓲ ꓠꓬ ꓟꓽ ꓛꓵ ꓟꓽ ꓒꓴ ꓛꓳ ꓟ ꓑꓶꓸ ꓓꓴ ꓥꓳ ꓡꓰ꓿ ꓕꓲ ꓧꓪꓹ ꓧꓪꓹ ꓘꓴ ꓜꓲ ꓞꓳ ꓗꓪ ꓟꓸ ꓢꓴ ꓧꓳꓽ ꓢꓴ ꓔꓯ ꓟꓽ ꓒꓴ ꓢꓴ ꓓꓳ ꓡ ꓟ ꓙꓳˍ ꓡꓳ ꓥꓳ ꓡꓰ꓿ ꓪꓴ-ꓢ ꓠꓲꓹ ꓡꓶꓽ ꓟꓽ ꓥ ꓟ ꓬꓰˍ ꓟ ꓔꓯ ꓖꓳ ꓟꓳꓸ ꓖꓶˍ ꓕꓽ ꓥꓳ ꓡꓰ꓿ ꓠ ꓠꓹ ꓠꓲꓹ ꓟꓽ ꓫꓵ ꓘꓶꓸ ꓖꓶˍ ꓕꓯ ꓒꓳꓹ ꓔꓳꓹˍ ꓟ ꓠꓲꓹ ꓟ ꓙꓳˍ ꓥꓳ ꓡꓰ꓿ ꓠꓲꓹ ꓟ ꓦꓶˍ ꓪꓽ ꓘꓴ ꓦꓲ ꓗꓪ ꓙꓰ ꓠꓲꓹ ꓟꓽ ꓫꓵ ꓪꓽ ꓟꓽ ꓘꓴ ꓡ ꓘꓶꓸ ꓖꓶˍ ꓕꓯ ꓥꓳ ꓡꓰ꓿ ꓕꓲ ꓧꓪꓹ ꓧꓪꓹ ꓶꓼ ꓤ ꓗꓪ ꓐꓰ ꓟꓸ ꓢꓴ ꓕꓲ ꓣꓳ ꓣꓳ ꓡ ꓕꓯ ꓠꓽ ꓬꓲ ꓔꓯ ꓠꓽ ꓮꓽ ꓘꓶꓸ ꓠꓲꓹ ꓒꓴ ꓥꓳ ꓡꓰ꓿ ꓟꓸ ꓒ ꓖꓳ ꓣꓳ ꓟ ꓔꓯ ꓠꓽ ꓮꓽ ꓘꓶꓸ ꓳ ꓡꓰ ꓠꓲꓹ ꓡꓱꓼ ꓪ ꓡꓰ ꓡꓰ ꓟꓸ ꓔ꓿ ꓖꓳ ꓡꓱ ꓐꓯ ꓥ ꓟꓲ ꓣꓳ ꓔꓯ ꓮ ꓕꓽ ꓟꓶ ꓕꓽ ꓣꓳ ꓔꓯ ꓦ ꓜ ꓚꓸ ꓖꓶ ꓢꓴ ꓔꓯ ꓠꓽ ꓟꓽ ꓒꓴꓽ ꓒꓴꓽ ꓟ ꓗꓷ ꓡꓰˍ ꓥꓳ ꓡꓰ꓿ ꓖꓪ ꓕꓲ ꓖ ꓕꓲ ꓧꓪꓸ ꓡ ꓢꓴ ꓟ ꓔꓯ ꓠꓽ ꓙꓲ ꓙꓲ ꓒꓴꓽ ꓗꓴꓸ꓿ ꓖꓳ ꓡꓱ ꓐꓯˍ ꓟꓲ ꓣꓳ ꓔꓯ ꓕꓲ ꓠꓬꓲ ꓡꓰ ꓕꓲ ꓠꓬꓲ ꓟꓸ ꓖꓶ ꓔꓬ ꓢꓴ ꓔꓯ ꓟꓽ ꓒꓴꓽˍ ꓟ ꓟꓲ ꓕꓱ ꓡꓱ ꓙꓳ ꓡꓰ ꓗꓴˍ ꓐꓷ ꓐꓱ ꓫꓬ ꓠꓯ ꓥꓳ ꓡꓰ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓟꓸ ꓢꓴ ꓧꓳꓽ ꓢꓴ ꓐꓯ ꓘꓶ ꓔꓯ ꓟꓽ ꓠ ꓡꓳꓸˍ ꓟ ꓕꓽ ꓬꓰ ꓪꓯꓼ ꓝꓲ ꓥꓳ ꓡꓰ꓿ ꓒꓳꓹ ꓔꓳˍ ꓟ ꓕꓽ ꓬꓰ ꓪꓯꓼ ꓝꓲ꓿ ꓕꓱ ꓡꓱ ꓬꓰˍ ꓠꓬ ꓪꓴ-ꓢ ꓐꓰ ꓗꓷ ꓡꓰ ꓝꓲˍ ꓟ ꓬꓲ ꓑꓶꓸ ꓥ ꓡꓳ ꓐꓯ ꓠꓲꓹ ꓫꓵˍ ꓟ ꓥ ꓡꓳ꓿ ꓠꓲꓹ ꓠꓲꓹ ꓬꓰ-ꓢꓴ ꓔꓯˍ ꓟꓲ ꓓꓴꓽ ꓙꓽ ꓠꓬꓲ ꓥꓳ ꓡꓰ꓿ ꓬꓲ ꓪꓽ ꓔꓯ ꓠꓬ ꓪꓴ-ꓢ ꓡꓰ ꓐꓯ ꓟꓴ ꓘꓶꓽ ꓢꓲ ꓟꓶꓽ ꓬꓰ ꓝꓲ ꓠꓹ ꓟ ꓬꓲ ꓙꓵꓹ ꓛꓲ ꓡ ꓥ ꓟꓲ ꓬꓳ-ꓠ ꓟꓸ ꓘꓶꓽ ꓔꓯ ꓘꓳ ꓣꓴ ꓢꓲ ꓓꓴꓽ ꓙꓽ ꓒꓳꓹ ꓬꓲꓼ ꓡ ꓟ ꓑꓶꓸ ꓓꓴ ꓚꓱꓹ ꓟꓶˍ ꓟ ꓥ ꓡꓳ꓿ ꓬꓲ ꓪꓽ ꓠꓬ ꓟꓸ ꓘꓶꓽ ꓔꓯ ꓠ ꓠꓹ ꓟꓸ ꓢꓴ ꓧꓳꓽ ꓢꓴ ꓔꓯ ꓠ ꓠꓹ ꓕꓯ ꓠꓬ ꓬꓲ ꓪꓽ ꓖꓶ ꓢꓯꓼ ꓟꓬ ꓚꓱꓹ ꓗꓪ ꓐꓰ ꓚꓱꓹ ꓟꓶ ꓥ ꓐꓯꓳ꓿ ꓖꓳ ꓟ ꓡꓰ ꓐꓰ ꓠꓲꓹ ꓠꓴ ꓟ ꓬꓲꓼ ꓤ ꓠꓬꓲ ꓤ ꓐꓴ ꓣꓳˍ ꓟꓲ ꓕꓲ ꓣꓳ ꓡꓰ ꓕꓲ ꓣꓳ ꓟꓸ ꓢꓴ ꓧꓳꓽ ꓢꓴ ꓐꓯ ꓘꓶ ꓔꓯ ꓒꓴꓽ ꓛꓳ꓾ ꓣꓳ ꓪꓴ-ꓢ ꓐꓯ ꓘꓶ ꓔꓯ ꓪ ꓜꓲ ꓒꓴꓽ ꓛꓳ ꓢꓲ ꓣꓳ ꓢꓲ ꓒꓽ ꓬꓰ-ꓢꓴ ꓔꓯ ꓡꓳꓸ ꓔꓬ ꓢꓴ ꓣꓳ ꓬꓰ ꓡꓯ ꓐꓯ ꓠꓲꓹ ꓫꓵˍ ꓡꓳ꓿ ꓥꓳꓽ ꓙꓲ ꓕꓳ ꓶ 15 ꓕꓱ 28 ꓝꓲ ꓣꓳ ꓮꓽ ꓙꓵ ꓢꓴ ꓱ ꓡꓯ ꓥꓳꓽ ꓙꓲ ꓕꓳ ꓶ 15 ꓕꓱ 28 ꓝꓲ ꓕꓲ ꓓꓽ ꓱ ꓡꓯ ꓥꓳ ꓡꓰ꓿ ꓬꓰ-ꓧꓳ-ꓧꓪ ꓠꓽ ꓞꓳ ꓥꓶ ꓔꓯˍ ꓐꓰ ꓶꓼ ꓤ ꓗꓳꓹ ꓞꓹ ꓡꓳ꓿ ꓙꓵꓻ ꓫꓬꓹ ꓢꓴ ꓪꓽ ꓘꓴ ꓘꓶꓽ ꓔꓯ ꓠꓽ ꓬꓲ ꓠ ꓠꓹ ꓡꓳ꓿ ꓖꓳ ꓡꓱ ꓠꓬꓲ ꓟꓲ ꓟꓲ ꓣꓳ ꓢꓳ ꓗꓷ ꓟ ꓠꓬ ꓪꓴ-ꓢ ꓔꓯˍ ꓐꓰ ꓗꓷ ꓶ ꓡꓲ ꓝꓲˍ ꓟ ꓬꓲ ꓑꓶꓸ ꓔꓯ ꓟꓳꓸ ꓕꓱ ꓡꓰ ꓢꓳ ꓗꓷꓳ꓿ ꓠ ꓠꓹ ꓢꓴ ꓕꓯꓽ ꓢꓲ ꓗꓪ ꓪꓴ-ꓢ ꓡꓰ ꓙꓽ ꓜꓲꓼ ꓢꓲ ꓠꓲ ꓪꓽ ꓜꓲ ꓧꓳꓽ ꓖꓶ ꓝꓲ ꓫꓸ ꓟꓳ ꓪ꓿ ꓪꓽ ꓘꓴ ꓢ ꓠꓲ ꓕꓲ ꓞꓲꓼ ꓕꓲ ꓑ ꓥꓪ ꓠꓴꓽ ꓔꓯ ꓕꓯ ꓟꓲ ꓠꓲꓹ ꓙꓽ ꓟꓬ ꓗꓳ ꓔꓬ ꓟ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓪꓴ-ꓢ ꓠꓴ ꓔꓯ ꓐꓰ ꓗꓷ ꓶ ꓡꓲ ꓝꓲˍ ꓟ ꓬꓲ ꓑꓶꓸ ꓔꓯ ꓟꓳꓸ ꓥꓪ ꓠꓴꓽ ꓚꓲ ꓚ ꓢꓲ ꓕꓱ ꓡꓱ ꓢꓳ ꓠꓬꓲˍ ꓕꓯ ꓡꓲ ꓘꓶꓽ ꓗꓪ ꓥꓪ ꓠꓴꓽ ꓕꓱ ꓡꓱ ꓢꓳ ꓗꓷꓳ꓿ ꓢꓳ ꓗꓷ ꓟ ꓙꓵꓽ ꓠꓬ ꓪꓴ-ꓢ ꓠꓲꓹ ꓟ ꓗꓪ ꓚꓲ ꓔ ꓢꓲ ꓥꓪ ꓠꓴꓽ ꓠꓬ ꓕꓱ ꓡꓱ ꓫꓵꓽ ꓔꓯ ꓟꓽ ꓬꓰ ꓬꓰ꓿ ꓪꓴ-ꓢ ꓠꓴ ꓠꓲꓹ ꓒꓴˍ ꓟ ꓔꓯ ꓚꓱꓹ ꓔꓯ ꓛꓳ ꓫꓱꓽ ꓗꓪ ꓟ ꓤ ꓠꓴ ꓪꓴꓽ ꓒꓬꓱꓼ ꓡ ꓝꓲ꓿ ꓠ ꓠꓹ ꓢꓴˍ ꓐꓰ ꓢꓳ ꓔꓬ ꓢꓴ ꓮꓽ ꓙꓵ ꓢꓴ ꓔꓯˍ ꓟꓲ ꓪꓴ-ꓢ ꓠꓴ ꓣꓱꓽ ꓛꓰ ꓒ ꓐꓲ ꓑꓯꓹ ꓟꓶ ꓡꓰ ꓝꓲ ꓐꓰ ꓥꓪ ꓠꓴꓽ ꓕꓱ ꓟꓬ ꓫꓵꓽ ꓓꓰꓽˍ ꓟ ꓚꓱꓹ ꓢꓲ ꓒꓽ ꓬꓰ-ꓢꓴ ꓟꓲ ꓗꓪ ꓐꓰ ꓔꓬ ꓥꓳ꓿ ꓕꓲ ꓒꓬꓱꓼ ꓝꓲ꓿